ꓥ ꓪ꓿ ꓡꓶꓸ ꓑ ꓵ ꓖꓴ ꓓꓴ ꓟ 40 ꓟ ꓔꓯ ꓵ ꓖꓬ ꓥꓳ꓿ ꓡꓶꓸ ꓑ ꓵ ꓖꓴ ꓗꓪ 40 ꓠ ꓐꓽ 40 ꓟ ꓔꓯ ꓥ ꓕꓲ ꓝꓲꓸ ꓮꓽ ꓙꓵ ꓢꓴ ꓕꓲ ꓩꓴꓸ ꓪꓴꓸ ꓡꓰ ꓥ ꓕꓲ ꓪꓴꓸ ꓕꓲ ꓒ ꓵ ꓖꓰ ꓡꓯ꓿ ꓮꓸ ꓜꓽ ꓣꓳ ꓐꓯ ꓠꓲ ꓵ ꓖꓰ ꓡꓯ꓿ 40 ꓢꓲ ꓒꓽ ꓟꓶꓼ ꓘꓶꓼ ꓜꓻ ꓜꓽˍ ꓟ ꓮ ꓡꓲꓳ ꓐꓯ ꓠꓬ ꓥꓪ ꓠꓴ ꓪꓽ ꓔꓯ ꓡꓯꓼ ꓙꓱ ꓖꓶˍ ꓟ ꓠꓬ ꓢꓲ ꓒꓽ ꓗꓪ ꓐꓰ ꓟꓶˍ ꓟ ꓥ ꓡꓳ꓿ ꓕꓱ ꓟ ꓠꓬ ꓢꓲ ꓒꓽ ꓬꓰ-ꓢꓴ ꓔꓯ ꓪꓴꓽ ꓜꓽ ꓗꓷˍ ꓟ ꓖꓳ ꓕꓲ ꓦꓬꓼ ꓗꓪ ꓬꓲ ꓠꓬ ꓑ ꓑ ꓣꓴ ꓢꓲ ꓜꓽ ꓜꓽ ꓗꓷ ꓗꓸ ꓠꓯꓸˍ ꓟꓲ ꓖꓳ ꓟ ꓡꓰ ꓐꓰ ꓡꓴ ꓗꓶꓸ ꓣꓴ ꓢꓲ ꓡꓴ ꓗꓶꓸ ꓕꓱ ꓟ ꓠꓬ ꓥꓪ ꓫꓵꓽ ꓡꓰ ꓬꓰ ꓔ ꓟ ꓘꓶꓽ ꓫꓵꓽ ꓫꓵꓼ ꓥ ꓡꓳ꓿ ꓠꓴ ꓪꓽ ꓮ ꓕꓯꓽ ꓓꓳꓽˍ ꓠꓬ ꓖꓳ ꓕꓯ ꓥꓪ ꓔꓯ ꓓꓵꓽ ꓙꓽ ꓛꓲ ꓡ ꓠꓹ ꓟ ꓕꓱ ꓡꓱ ꓬꓰ ꓐꓯˍ ꓡꓳ꓿ ꓮ ꓡꓲꓳ ꓐꓯ ꓠꓬ ꓑ ꓑ ꓐꓰ ꓡꓴ ꓗꓶꓸ ꓕꓱ ꓟ ꓠꓴ ꓪꓽ ꓮ ꓕꓯꓽ ꓜꓽ ꓓꓳꓽˍ ꓠꓬ ꓢꓲ ꓒꓽ ꓫꓵꓻ ꓗꓷˍ ꓟ ꓔꓯ ꓬꓲ ꓝꓮꓲ ꓡ ꓗꓪ ꓛꓲ ꓠꓴ ꓪꓽ ꓢꓷꓸ ꓙ ꓟꓴ ꓙˍ ꓟ ꓥ ꓡꓳ꓿ ꓖꓳ ꓡꓱ ꓠꓬꓲ ꓮꓽ ꓟ ꓥ ꓟꓲ ꓟꓽ ꓒꓵꓽ ꓒꓵꓽ ꓢꓲ ꓒꓽ ꓑ ꓑ ꓜꓽ ꓥ ꓠꓬ ꓢꓲ ꓒꓽ ꓡꓴ ꓗꓶꓸ ꓓꓳꓽˍ ꓠꓬ ꓢꓲ ꓒꓽ ꓬꓲ ꓗꓳ ꓓꓱꓽˍ ꓐꓰ ꓬꓲ ꓫꓵꓽ ꓔꓯ ꓛꓬꓻ ꓟ ꓝꓴꓲ ꓟꓯꓻ ꓠ ꓗꓹ ꓡꓳ꓿ ꓮ ꓡꓲꓳ ꓐꓯ ꓠꓬ ꓜꓽ ꓢꓴ ꓓꓳꓻ ꓢꓴ ꓮꓽ ꓟˍ ꓟꓲ ꓑ ꓑ ꓕꓱ ꓟ ꓠꓬ ꓢꓲ ꓒꓽ ꓗꓳ ꓓꓱꓽ ꓔꓯ ꓔꓯꓺ ꓔ ꓟ ꓥꓳ ꓐꓰ ꓟꓽ ꓦꓰꓼ ꓓꓳ ꓡ ꓕꓯ ꓠꓽ ꓚꓲꓸ ꓛꓬ ꓝꓴꓲ ꓜꓽ ꓓꓳꓽˍ ꓟ ꓥ ꓡꓳ꓿ ꓖꓳ ꓡꓱ ꓥ ꓟꓲ ꓣꓳ ꓬꓲꓻ ꓙꓵꓽ ꓙꓳˍ ꓟ ꓡꓰ ꓐꓰ ꓚꓲꓸ ꓛꓬ ꓔꓯ ꓬꓲ ꓜꓲ ꓚꓬꓹ ꓠꓬꓲˍ ꓕꓯ ꓠꓽ ꓪꓴ-ꓢ ꓡꓰ ꓣꓳ ꓔꓯ ꓐꓯ ꓟꓴ ꓟꓽ ꓘꓶꓸ꓿ ꓘꓹ ꓟ ꓐꓰ ꓕꓲ ꓠꓲꓹ ꓕꓲ ꓪꓽ ꓬꓰˍ ꓟ ꓐꓰ ꓑ ꓑ ꓦꓶꓽˍ ꓟ ꓐꓰ ꓪꓽ ꓘꓴˍ ꓟ ꓗꓪ ꓬꓲ ꓑꓶꓸ ꓟꓽ ꓞꓷꓹ ꓕꓶꓻ ꓕꓶˍ ꓡꓰ ꓬꓰˍ ꓡꓳ꓿ ꓥ ꓪꓽ ꓕꓲ ꓗꓪ ꓣꓳ ꓔꓯ ꓐꓯ ꓖꓶ ꓡ ꓟ ꓢꓲ ꓒꓽ ꓘꓶꓻ ꓫꓵꓼ꓾ ꓢꓲ ꓒꓽ ꓘꓶꓻ ꓫꓵꓼ ꓐꓯˍ ꓟ ꓠꓬ ꓢ ꓢ ꓐꓯ ꓕꓯ ꓢ ꓢ ꓕꓲ ꓫꓵꓽ ꓔ ꓥꓳ꓿ ꓖꓳ ꓡꓱ ꓥ ꓟꓲ ꓬꓰ-ꓢꓴ ꓡꓰ ꓘꓶꓽ ꓫꓵꓽ ꓬꓰ ꓡ ꓓꓴ ꓟ ꓠꓽ ꓡꓯꓼ ꓐꓳ ꓔꓶꓸ ꓓꓴ ꓟ ꓬꓲ ꓜꓱꓽ ꓬꓲ ꓛꓳꓽ ꓬꓲ ꓗꓸ ꓡ ꓛꓳꓽ ꓢꓲ ꓠꓲ ꓢꓲꓹ ꓓꓵꓽ ꓟ ꓚꓱꓸ ꓝꓲ ꓓꓴ ꓟ ꓥ ꓪ꓿ ꓣꓳ ꓕꓯꓼ ꓓꓴ ꓟ ꓣꓳ ꓚꓱꓸ ꓣꓳ ꓡꓰ ꓬꓰ ꓢꓲ ꓠꓲ ꓮꓽ ꓡ ꓡꓰ ꓗꓪ ꓚꓱꓸ ꓛꓲ ꓟꓽ ꓘꓴ ꓠ ꓔ ꓟ ꓑꓶꓸ ꓓꓴ ꓢ ꓡꓲ ꓠꓲ ꓢꓴ ꓢꓲꓹ ꓟꓴꓽ ꓐꓯˍ ꓟ ꓕꓱ ꓟ ꓔꓯ ꓟꓽ ꓓ ꓟꓽ ꓢ ꓟꓯꓼ ꓒ ꓠꓲ ꓣꓴ ꓢꓲ ꓠꓲ ꓠꓲꓽ ꓞ ꓑꓱꓸ ꓐꓯ ꓢꓲ ꓠꓲ ꓮ ꓔꓯ ꓑꓱꓸ ꓙ ꓞꓲ ꓓꓴ ꓟ ꓥ ꓪ꓿ ꓓꓶꓽ ꓓꓶꓽ ꓠꓲ ꓮꓽ ꓟꓲ ꓕꓲ ꓦꓬꓼ ꓘꓷꓹ ꓬꓯꓼ ꓒ ꓦꓲ ꓗꓪ ꓫꓸ ꓟꓴ ꓫꓸ ꓚꓬ ꓬꓰ ꓬꓰ ꓠꓲ ꓟꓯꓼ ꓤ ꓐꓴ ꓡꓰ ꓦꓲ-ꓡ ꓡ ꓙꓳ ꓓꓰ ꓗꓪ ꓫꓸ ꓟꓴ ꓫꓸ ꓝꓲ ꓟꓶꓽ ꓶꓻ ꓔꓲꓸ ꓧꓳꓽ ꓐꓽ ꓚ ꓫꓱꓹ ꓮꓳ ꓡꓲ ꓮ ꓟꓬꓹ ꓫꓵꓽ ꓘꓶꓻ ꓙꓲˍ ꓟ ꓑꓶꓸ ꓓꓴ ꓲ ꓟꓶ ꓟꓽ ꓪ ꓘꓶꓻ ꓙꓲˍ ꓟ ꓟꓬꓽ ꓜꓲ ꓡꓰ ꓟ ꓑꓶꓸ ꓓꓴ ꓬꓰ-ꓢꓴ ꓮꓽ ꓘꓶꓸ ꓪꓴꓽ ꓧꓶˍ ꓟ ꓡꓯꓼ ꓐꓳ ꓔꓶꓸ ꓓꓴ ꓕꓲ ꓧꓪꓹ ꓑꓱꓸ ꓕꓯ ꓕꓯ ꓔꓶꓸ ꓠ ꓡꓳ꓿ ꓗ ꓡ ꓕꓽ ꓗꓴ ꓙꓲꓹ ꓗꓪ ꓐꓰ ꓟꓶꓼ ꓘꓶꓽ ꓢ ꓙꓲꓹ ꓗꓪ ꓫꓵꓽ ꓠꓽ ꓗꓷ ꓡꓰ ꓓꓴ ꓟ ꓥ ꓪ꓿ ꓖꓳ ꓡꓱ ꓥ ꓟ ꓑꓶꓸ ꓓꓴ ꓕꓱ ꓡꓱ ꓫꓵꓽ ꓢꓯꓼ ꓟꓬ ꓬꓲ ꓛꓲ ꓢꓯꓼ ꓟꓬ ꓑ ꓡ ꓢꓴ ꓣꓳ ꓠꓹ ꓬꓲ ꓛꓲ ꓬꓲ ꓟꓯꓼ ꓙ ꓗꓷ ꓫꓵꓽ ꓘꓶꓽ ꓫꓵꓽ ꓐꓯˍ ꓟ ꓕꓱ ꓟ ꓠꓬ ꓘꓶꓽ ꓫꓵꓽ ꓐꓯˍ ꓟ ꓕꓱ ꓟ ꓠꓽ ꓠꓲ ꓠꓬꓲꓽ ꓫꓵꓽ ꓠꓬꓲꓽ ꓒꓳꓹ ꓙꓳˍ ꓥꓳ꓿ ꓕꓲ ꓕꓱ ꓟ ꓔꓯ ꓠꓴ ꓛꓳ ꓢꓲ ꓠꓲ ꓥꓪ ꓠꓲ ꓘꓶꓽ ꓫꓵꓽ ꓬꓰ ꓔ ꓓꓴ ꓟ ꓣꓳ ꓠꓬꓲꓽ ꓗꓳ ꓚ ꓗꓪ ꓘꓶꓽ ꓫꓵꓽ ꓕꓱ ꓟ ꓔꓯ ꓠꓴ ꓒꓵꓽ ꓛꓳˍ ꓥꓳ ꓐꓯ ꓠꓬ ꓕꓲ ꓞꓲꓼ ꓕꓲ ꓑ ꓥꓪ ꓐꓰ ꓕꓲ ꓪꓺꓼ ꓔꓬ ꓪ ꓥꓳ ꓐꓯˍ ꓟ ꓬꓲ ꓟꓸ ꓟꓲꓽ ꓥꓳ꓿ ꓙꓲ-ꓢꓴˍ ꓐꓰ ꓕꓲ ꓪꓺꓼ ꓔꓬ ꓪ ꓓꓴ ꓖꓳ ꓡꓱ ꓥ ꓟꓲ ꓘꓶꓽ ꓫꓵꓽ ꓕꓱ ꓟ ꓔꓯ ꓟꓽ ꓛꓳ ꓕꓲ ꓠꓬꓲ ꓟ ꓠꓯ ꓛꓴꓽ ꓙꓳ ꓢꓴ ꓒꓬꓱꓼ ꓡ ꓥ꓿ ꓥꓪ ꓔꓯ ꓛꓴꓽ ꓙꓳ ꓢꓴ ꓠꓬ ꓢ-ꓓꓯ ꓐꓰ ꓕꓲ ꓪꓺꓼ ꓔꓬ ꓪ ꓓꓴ ꓬꓲ ꓚꓱꓹ ꓥ꓿ ꓙ ꓖꓴ ꓠꓬꓲꓽ ꓚꓱꓹ ꓘꓶꓽ ꓫꓵꓽ ꓐꓯˍ ꓟ ꓠꓬ ꓠꓴ ꓛꓳˍ ꓠꓬ ꓠꓴ ꓟꓶ꓾ ꓥꓪ ꓛꓳˍ ꓠꓬ ꓥꓪ ꓟꓶ꓾ ꓟꓽ ꓛꓳ ꓢꓴ ꓐꓯ ꓶ ꓐꓱ ꓶ ꓥ ꓟꓲ ꓪꓴ-ꓢ ꓦꓶꓻ ꓠꓲꓹ ꓐꓯ ꓟꓴ ꓟꓶˍ ꓟ ꓐꓯ ꓘꓶꓽ ꓓꓽ ꓟ ꓕꓱ ꓡꓱ ꓔꓺꓳ ꓫꓵꓽ ꓥ ꓟ ꓑꓶꓸ ꓓꓴ ꓢꓲ ꓒꓽ ꓑ ꓑ ꓣꓳ ꓤ ꓕꓯ ꓥ ꓟꓲ ꓦ ꓦ ꓣꓳ ꓗꓷ ꓡꓰ ꓥꓳ ꓐꓯ ꓥꓳ ꓐꓯ ꓠꓬ ꓚꓲ ꓛꓬ ꓝꓴꓲ ꓤ ꓓꓳꓽˍ ꓟ ꓥ ꓡꓳ ꓙꓳ꓿ ꓮꓽ ꓠꓱ ꓘꓳ-ꓡꓲ-ꓕꓴ ꓗꓪ ꓟ ꓬꓲꓼ ꓤ ꓠꓬꓲ ꓤ ꓐꓴ ꓥ ꓟꓲ ꓦ ꓦ ꓤ ꓘꓳ-ꓡꓲ-ꓕꓴ ꓢꓴ ꓠꓲ ꓠꓬ ꓕꓲ ꓫꓵꓽ ꓠꓽ ꓟꓽ ꓕꓯ ꓔ ꓬꓲ ꓗꓶꓸ ꓤ ꓔꓯꓹ ꓡ ꓫꓬꓼ ꓐꓷ꓿ ꓠꓴ ꓓꓻ ꓠꓴ ꓤ ꓥ ꓓꓻ ꓥ ꓤ ꓬꓲꓼ ꓗꓽ ꓢꓲ ꓒꓳ-ꓡꓳ ꓠꓲ ꓥ ꓟꓲ ꓮꓽ ꓘꓶꓸ ꓕꓽ ꓠꓴ ꓪꓽ ꓠꓬ ꓡꓳ ꓖꓪ ꓡꓳ ꓫꓵ ꓗꓽ ꓠꓬ ꓟ ꓫꓱꓸ ꓫꓱ ꓮꓸ ꓫꓵ ꓟꓽ ꓒꓵꓽˍ ꓟ ꓫꓱꓸ ꓫꓱ ꓜꓻ ꓜꓻ ꓟ ꓫꓱꓸ ꓫꓱ ꓜꓻ ꓟꓶ ꓠꓲ ꓕꓱ ꓟ ꓠꓽ ꓠꓲ ꓢꓲ ꓒꓽ ꓟꓲꓽ ꓙꓬ ꓗꓪ ꓠꓬ ꓬꓲ ꓫꓵꓽˍ ꓐꓰ ꓬꓲ ꓧꓪꓽ ꓔꓯ ꓛꓬ ꓟ ꓝꓴꓲ ꓟꓯꓻ ꓠ ꓗꓹ ꓡꓳ ꓐꓯ ꓡ꓿ ꓬꓲ ꓔꓯ ꓡꓯꓼ ꓞ ꓓꓶꓽ ꓢꓴ ꓐꓯ ꓟꓴ ꓟ ꓡꓲ ꓡꓲꓽˍ ꓠꓬ ꓳꓸ ꓟ ꓡꓲꓽ ꓡ ꓥꓳ꓿ ꓬꓲ ꓢꓯꓼ ꓟꓬ ꓣꓴ ꓢꓴ ꓫꓵꓽ ꓧꓳꓸ ꓡꓰ ꓝꓲ ꓢꓴ ꓝꓴꓲ ꓟ ꓮ ꓡꓲ ꓪꓴꓽˍ ꓠꓬ ꓠꓴ ꓪꓽ ꓟꓲ ꓖꓳ ꓡꓱ ꓪꓴꓽ ꓡ ꓥꓳ ꓙꓳ꓿ ꓬꓲ ꓫꓵꓽ ꓬꓲ ꓧꓪꓽ ꓔꓯ ꓛꓬ ꓟ ꓝꓴꓲ ꓟꓯꓻ ꓠ ꓗꓹ ꓡꓳ ꓐꓯ ꓔ꓿ ꓮꓽ ꓠꓱ ꓬꓰ-ꓢꓴ ꓔꓯ ꓫꓸ ꓟꓴ ꓫꓸ ꓚꓬ ꓬꓰ-ꓢꓴ ꓝꓴꓲ ꓡꓰ ꓛꓲ ꓪꓴꓽˍ ꓥ ꓐꓯ꓿ ꓬꓰ-ꓢꓴ ꓔꓯ ꓬꓲ ꓜꓴ ꓟꓽ ꓓꓵꓽ ꓙꓽ ꓙꓽ ꓜꓽ ꓕꓽ ꓕꓱ ꓡꓱ ꓗꓹ꓿ ꓖꓳ ꓡꓱ ꓥ ꓟ ꓑꓶꓸ ꓓꓴ ꓣꓳ ꓠꓬ ꓮ ꓕꓯ ꓥ ꓟꓲ ꓠꓲꓹ ꓟ ꓠꓯꓸꓼ ꓗꓪ ꓙꓽ ꓣꓳꓽ ꓟ ꓠꓲꓹ ꓟ ꓗꓪ ꓐꓰ ꓫꓸ ꓟꓴˍ ꓟ ꓠꓲꓹ ꓟ ꓗꓪ ꓐꓰ ꓣꓳ ꓘꓶꓽ ꓫꓵꓽ ꓕꓱ ꓟ ꓔꓯ ꓣꓳ ꓤ ꓪ ꓡꓰ ꓝꓲ ꓤ ꓢꓴ ꓓꓳ ꓢꓴ ꓠꓬ ꓢꓲ ꓒꓽ ꓗꓳ ꓓꓱꓽ ꓥ ꓡꓳ ꓐꓰ ꓟꓽ ꓦꓰꓼ ꓠꓬꓹ ꓕꓯ ꓠꓽ ꓚꓲ ꓛꓬ ꓝꓴꓲ ꓜꓽ ꓓꓳꓽˍ ꓟ ꓥ ꓙꓳ꓿ ꓢꓲ ꓒꓽ ꓗꓳ ꓓꓱꓽ ꓐꓯˍ ꓟ ꓠꓬ ꓬꓰ-ꓢꓴ ꓬꓲ ꓧꓪꓽ ꓔꓯꓺ ꓔꓯꓺ ꓔ ꓟ ꓣꓳꓽ ꓠꓲ ꓘꓳ ꓣꓴ ꓗꓷꓳ꓾ ꓬꓰ-ꓢꓴ ꓬꓲ ꓫꓵꓽ ꓣꓳꓽ ꓠꓲ ꓘꓳ ꓣꓴ ꓗꓷꓳ꓿ ꓪꓴꓸ ꓕꓽ ꓮꓽ ꓟ ꓶꓽ ꓥ ꓡ꓾ ꓣꓳꓽ ꓶꓽ ꓟꓽ ꓥ ꓥꓳ꓾ ꓬꓰ-ꓢꓴ ꓶꓽ ꓥꓳ꓿ ꓬꓰ-ꓢꓴ ꓠꓬ ꓣꓳꓽ ꓔꓯ ꓫꓵꓽ ꓗꓪ ꓐꓰ ꓧꓪꓽ ꓗꓪ ꓐꓰ ꓪꓴꓻ ꓔ ꓟ ꓥ ꓠꓬꓲ꓿ ꓣꓳꓽ ꓠꓬ ꓬꓰ-ꓢꓴ ꓔꓯ ꓫꓸ ꓟꓴ ꓢꓲ ꓬꓲ ꓔꓯ ꓠꓲꓹ ꓠꓴ ꓟ ꓗꓪ ꓐꓰ ꓣꓳꓽ ꓤ ꓪ ꓡꓰ ꓝꓲ ꓡꓯ꓿ ꓥꓳ ꓟ ꓕꓯꓽ ꓢꓲ ꓗꓪ ꓥꓳ ꓐꓯ ꓠꓬ ꓠꓬꓲꓽ ꓒꓲ-ꓕꓱ ꓕꓳ ꓶ ꓢ ꓕꓱ ꓠꓯꓸꓼ ꓗꓪ ꓡꓳꓸ ꓠꓬ ꓕꓯ ꓟꓲ ꓠꓯ ꓕꓱ ꓟ ꓠꓬ ꓟꓴꓽ ꓗꓪ ꓠꓬ ꓢꓯꓼ ꓓꓽ ꓟ ꓟꓶ ꓢꓲ ꓡꓳꓹ ꓬꓰ ꓙꓳ꓿ ꓬꓲ ꓑꓰꓹ ꓙꓳˍ ꓟ ꓥ ꓕ ꓑꓳꓸ ꓠꓬ ꓥꓶˍ ꓟ ꓮꓸ ꓔꓳꓸ ꓗꓪ ꓛꓴ ꓙꓲ ꓡꓰˍ ꓥꓳ ꓙꓳ꓿ ꓪꓴꓸ ꓕꓽ ꓠꓽ ꓠꓲ ꓡꓳꓹ ꓬꓰˍ ꓟ ꓦꓬꓼ ꓠꓬꓲ ꓛꓲ ꓡ ꓤ ꓢꓲ ꓒꓽ ꓐꓰ ꓟꓳꓻ ꓡꓯꓽ ꓘꓳˍ ꓟ ꓢꓲ ꓒꓽ ꓐꓰ ꓜꓲꓻ ꓡꓯꓽ ꓘꓳˍ ꓟ ꓟꓲ ꓒ ꓕꓲ ꓗꓪ ꓠꓶꓽ ꓡ ꓪ꓿ ꓥ ꓟꓽ ꓥ ꓟꓽ ꓢꓷꓸ ꓮ ꓟꓶ ꓠꓽ ꓮꓸ ꓫꓵ ꓖꓶ ꓬꓰ ꓗꓴꓸ ꓫꓵꓽ ꓥ ꓠꓲ ꓖꓪ ꓟꓵꓽ ꓪꓴꓽ ꓗꓪ ꓚꓴꓸ ꓟꓶ ꓢꓯꓼ ꓟꓶ ꓔꓬ ꓟ ꓐꓵꓽ ꓡꓵꓸ ꓢꓯꓼ ꓡꓰ ꓐꓰ ꓟꓶ ꓔꓬ ꓟ ꓬꓲ ꓪꓽ ꓠꓬ ꓮꓽ ꓘꓶꓹ ꓡꓴꓽ ꓩꓴ ꓡꓺꓳ꓿ ꓕꓯ ꓗꓪ ꓕꓱ ꓡꓱ ꓟꓶ ꓙꓳ ꓟꓵꓽ ꓪ ꓕꓱ ꓡꓱ ꓟꓶ ꓙꓳ ꓐꓯꓳ꓿ ꓠꓬꓲ ꓠꓴ ꓢꓪꓸ ꓧꓹ ꓠꓬꓲ 28 ꓠꓬꓲ ꓠꓬꓲꓽ ꓦ ꓟ 28 ꓠꓬꓲ ꓟ ꓔꓯ ꓥ ꓥꓶ ꓥ ꓟꓽ ꓥ ꓙꓳ ꓐꓳꓽ ꓓꓽ ꓟ ꓓꓰꓽ ꓕꓴꓽ ꓙꓽ ꓕꓴꓽ ꓩꓴ ꓖꓰ ꓡꓳ ꓪ꓿ ꓠꓬꓲꓸ ꓟꓲ ꓮꓽ ꓟꓲ ꓩꓴ ꓔꓬ ꓐꓷˍ ꓥꓳ ꓟ ꓥ꓿ ꓕꓱ ꓡꓱ ꓔꓳꓸ ꓥ꓿ ꓕꓱ ꓡꓱ ꓫꓵꓽ ꓟꓳ ꓟꓲ ꓠꓯ ꓕꓱ ꓟ ꓠꓬ ꓮꓸ ꓔꓳꓸ ꓡꓰ ꓛꓳ ꓙꓲ ꓡꓰˍ ꓥꓳ꓾ ꓟꓴꓽ ꓗꓪ ꓗꓴ ꓤ ꓟꓲ ꓛꓳ ꓙꓲ ꓡꓰˍ ꓥꓳ꓿ ꓖꓳ ꓕꓯ ꓠꓬ ꓠꓴ ꓕꓲ ꓞꓲꓼ ꓕꓲ ꓐ ꓐꓬ ꓡꓰ ꓟꓽ ꓓ ꓟ ꓗꓪ ꓣꓳ ꓔꓯ ꓠꓬ ꓖꓳ ꓗꓪ ꓔꓬ ꓝꓲ ꓠꓹ ꓟ ꓢꓲ ꓒꓽ ꓡꓻˍ ꓟ ꓦꓬꓼ ꓠꓬ ꓟꓲ ꓠꓶ ꓡ꓿ ꓕꓲ ꓔ ꓟ ꓑꓶꓸ ꓓꓴ ꓟꓲ ꓠꓯ ꓬꓲ ꓪꓽ ꓕꓲ ꓢꓰꓼ ꓧꓳ ꓗꓽ ꓔ ꓐꓷ ꓡꓯ꓿ ꓮꓽ ꓔꓳ ꓞꓳ ꓤ ꓔꓯ ꓮꓽ ꓔꓳ ꓢꓰꓼ ꓢꓴ ꓟꓽ ꓙꓳ꓿ ꓮ ꓡꓲ ꓥ ꓟꓲ ꓪꓴ-ꓢ ꓐꓯ ꓘꓶ ꓐꓲ ꓡ ꓟ ꓑꓶꓸ ꓓꓴ ꓕꓲ ꓝꓲꓸ ꓗꓸ ꓠꓯꓸ ꓕꓲ ꓢꓲ ꓟꓲ ꓠꓯ ꓠꓬ ꓐꓳ ꓕꓲ ꓢꓶꓽ ꓟ ꓠꓲ ꓥ ꓥ ꓐꓯ ꓠꓲ ꓙꓬ ꓖꓴ ꓡꓰ ꓢꓲ ꓡꓳ ꓒꓱ ꓥ ꓕ ꓑꓳꓸ ꓗꓪ ꓮꓸ ꓔꓳꓸ ꓪ ꓓꓰ ꓐꓲ ꓓꓳꓽ ꓠꓴ ꓟ ꓔꓯ ꓠꓴ ꓢꓪꓸ ꓠꓬꓲ ꓕꓱ ꓡꓱ ꓫꓵꓽ ꓪꓴ-ꓢ ꓐꓯ ꓘꓶꓽ ꓗꓪ ꓬꓲ ꓟꓶꓽ ꓗꓪ ꓕꓱ ꓡꓱ ꓡꓻ꓿ ꓕꓱ ꓡꓱ ꓗꓷ ꓡ ꓟ ꓦꓬꓼ ꓠꓬꓲ ꓗꓪ ꓣꓳ ꓟꓯꓸ ꓡꓯꓸ ꓒ ꓟꓲ ꓣꓳ ꓐꓰ ꓟꓳꓻ ꓡꓯꓽ ꓘꓳ ꓠꓹ ꓟ ꓦꓬꓼ ꓠꓬꓲ ꓟꓲ ꓑ ꓕꓲ ꓗꓪ ꓛꓲ ꓡ ꓕꓯ ꓬꓲ ꓡꓰ ꓬꓰ ꓔ ꓟ ꓘꓶꓻ ꓫꓵꓽ ꓕꓱ ꓟ ꓔꓯ ꓥ ꓟꓲ ꓪ ꓜꓲ ꓪ ꓜꓲ ꓔꓲ ꓢꓲꓽ ꓢꓲˍ ꓡꓰ ꓠꓲꓹ ꓟ ꓕꓱ ꓟ ꓗꓪ ꓕꓯꓹ ꓕꓯˍ ꓡꓰ ꓓꓵꓽ ꓙꓽ ꓢꓲ ꓠꓲ ꓫꓸ ꓟꓴ ꓠꓲꓹ ꓑꓶꓸ ꓓꓴ ꓠꓲꓹ ꓠꓵˍ ꓟ ꓠꓲꓹ ꓟ ꓑꓶꓸ ꓓꓴ ꓪꓴꓸ ꓡꓰ ꓣꓳ ꓤ ꓪ ꓠꓲ ꓠꓹ ꓟ ꓮꓽ ꓘꓶꓻ ꓣꓳ ꓚꓬ ꓥ꓿ ꓟꓽ ꓥ ꓕꓽ ꓠꓽ ꓠꓲ ꓟꓶ ꓘꓶ ꓠꓯ ꓦ ꓦ ꓦ ꓦ ꓔꓬ ꓠꓬ ꓥꓳ ꓐꓯ ꓠꓬ ꓟꓯꓸ ꓡꓯꓸ ꓟ ꓞꓲ ꓣꓳ ꓔꓯ ꓥꓳꓽ ꓠꓯꓸꓼ ꓗꓪ ꓦ ꓦ ꓔ ꓢꓴ ꓕꓲ ꓣꓳ ꓟ ꓠꓽ ꓠꓲ ꓗꓸ ꓠꓯꓸ ꓢꓲ ꓗꓪ ꓞꓰꓻ ꓓꓰꓳ ꓙꓳ꓿ ꓪꓴꓸ ꓡꓰ ꓥ ꓟ ꓑꓶꓸ ꓓꓴ ꓣꓳ ꓐꓱ ꓶ ꓥ ꓟꓲ ꓮꓽ ꓘꓶꓹ ꓧꓪꓸ ꓛꓲꓽ ꓢꓲ ꓠꓲ ꓘꓶꓽ ꓫꓵꓽ ꓔꓯ ꓥ ꓟꓲ ꓣꓳ ꓐꓱ ꓶ ꓮ ꓡꓲ ꓫꓸ ꓙꓵ ꓗꓷ ꓟ ꓐꓰ ꓬꓲ ꓧꓪꓽ ꓑ ꓑ ꓮ ꓡꓲ ꓣꓳ ꓐꓱ ꓶ ꓧꓳꓸ ꓗꓷ ꓟ ꓔꓯ ꓣꓳ ꓤ ꓟ ꓐꓰ ꓕꓲ ꓡꓰ ꓓꓵꓽ ꓙꓽ ꓛꓲ ꓢꓲ ꓠꓲ ꓢꓲ ꓒꓽ ꓔꓯ ꓟꓲ ꓓꓳꓽ ꓖꓶ ꓢꓲ ꓠꓲ ꓣꓳ ꓤ ꓪ ꓡꓰ ꓝꓲ ꓡꓯ꓿ ꓟꓲꓽ ꓙ ꓢꓴ ꓡꓯꓽ ꓫꓵ ꓡ ꓓꓴ ꓬꓰ ꓡꓯ꓿ ꓥ ꓪ ꓕꓲ ꓗꓪ ꓛꓳ ꓥ ꓠꓲ ꓪꓽ ꓘꓴ ꓩꓴ ꓡ ꓓꓴ ꓥꓳ꓿ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢ ꓳ꓾ ꓬꓰ-ꓢꓴ ꓙꓲ-ꓢꓴ ꓧꓪꓽ ꓖꓳ ꓓꓱ ꓒꓬꓱꓼ ꓡ ꓟ ꓑꓶꓸ ꓓꓴ ꓥꓪ ꓠꓴꓽ ꓐꓱ ꓶ ꓫꓴꓹ ꓣꓴ ꓢꓲ ꓒꓽ ꓒꓬꓱꓼ ꓡꓳ꓿ ꓥꓪ ꓠꓴꓽ ꓠꓬ ꓛꓬꓼ ꓟꓵꓽ ꓗꓪ ꓮꓸ ꓓꓯꓽ ꓗꓪ ꓐꓰ ꓕꓲ ꓝꓸ ꓡꓰ ꓕꓲ ꓝꓸ ꓗꓪ ꓛꓬꓻ ꓢꓴ ꓥꓳꓽ ꓢꓴ ꓠꓴ ꓔꓯ ꓔꓳꓹ ꓢꓴ ꓒꓬꓱꓼ ꓡ ꓗꓷ ꓥ ꓟꓲ ꓬꓰ-ꓢꓴ ꓙꓲ-ꓢꓴ ꓪꓴꓸ ꓠꓬꓲ ꓣꓱꓽ ꓛꓰ ꓑꓶꓸ ꓓꓴ ꓥꓪ ꓠꓴꓽ ꓮꓽ ꓐꓽ ꓐꓹ ꓐ ꓘꓴ ꓐ ꓡꓰ ꓟ ꓥꓳ꓿ ꓖꓳ ꓡꓱ ꓥ ꓟ ꓑꓶꓸ ꓓꓴ ꓟꓲꓽ ꓙ ꓢꓴ ꓡꓰ ꓡꓯꓼ ꓒꓯꓹ ꓗꓪ ꓔꓯꓹ ꓔ ꓟ ꓑ ꓑ ꓠꓬ ꓠꓴ ꓖꓳ ꓓꓱ ꓥꓪ ꓠꓴꓽ ꓐꓱ ꓶ ꓡꓯꓼ ꓐꓳ ꓔꓶꓸ ꓓꓴ ꓗꓪ ꓫꓸ ꓙꓵ ꓜꓲꓽ ꓗꓷ ꓟ ꓔꓯ ꓚꓵꓸ ꓟꓶ ꓠꓹ ꓟ ꓥ ꓪ꓿ ꓡꓴ ꓗꓶꓸ ꓠꓬ ꓠꓴ ꓥꓪ ꓠꓴꓽ ꓐꓱ ꓶ ꓢꓯꓼ ꓟꓬ ꓞꓷꓹ ꓗꓷ ꓟ ꓡꓯꓼ ꓐꓳ ꓔꓶꓸ ꓓꓴ ꓗꓪ ꓬꓰ ꓓꓳ ꓡꓰꓳ ꓐꓯ ꓢꓲ ꓢꓯꓼ ꓟꓬ ꓞꓷꓹ ꓗꓷ ꓟ ꓔꓯ ꓥꓪ ꓠꓴꓽ ꓐꓱ ꓶ ꓥꓳ ꓫꓸ ꓟꓴ ꓟ ꓐꓯ ꓢꓲ ꓠꓲ ꓣꓳ ꓤ ꓠꓹ ꓟ ꓐꓱ ꓶ ꓟ ꓟꓲꓽ ꓙ ꓢꓴ ꓡꓰ ꓔꓯ ꓐꓬꓱꓽ ꓕꓱ ꓟ ꓠꓴ ꓟꓽ ꓬꓲꓼ ꓡ ꓕ ꓑꓳꓸ ꓘꓶꓽ ꓫꓵꓽ ꓕꓱ ꓟ ꓔꓯ ꓥꓪ ꓠꓴꓽ ꓛꓳ ꓠꓹ ꓟ ꓕꓱ ꓡꓱ ꓠꓴ ꓠꓲꓹ ꓕꓵꓼ ꓪꓽ ꓖꓶˍ ꓟ ꓡꓰ ꓐꓰ ꓕꓲ ꓡꓰ ꓠꓬꓲ ꓐꓳ ꓠꓲꓹ ꓗꓪ ꓟ ꓠꓴ ꓤ ꓠꓴ ꓠꓲꓹ ꓐꓴ ꓥ ꓟꓲ ꓪꓴꓽ ꓢꓴ ꓣꓴ ꓢꓴ ꓟꓳꓽ ꓢꓴ ꓡꓯꓸ ꓢꓴ ꓮꓽ ꓙꓵ ꓟꓲꓽ ꓙ ꓢꓴ ꓡꓰ ꓥꓪ ꓠꓴꓽ ꓔꓯ ꓑꓶꓸ ꓖꓶ ꓡ ꓓꓴ ꓬꓰˍ ꓥ꓿ ꓑꓶꓸ ꓖꓶ ꓡ ꓟ ꓕꓯꓽ ꓢꓲ ꓗꓪ ꓠꓴ ꓡꓯꓼ ꓒꓯꓹ ꓡꓰ ꓥꓪ ꓠꓴꓽ ꓔꓯ ꓑꓶꓸ ꓖꓶˍ ꓟ ꓡꓰ ꓐꓰ ꓕꓲ ꓣꓳ ꓡꓰ ꓕꓲ ꓣꓳ ꓕꓯꓽ ꓢꓲ ꓗꓪ ꓠꓴ ꓶꓼ ꓥꓳꓽ ꓓꓽ ꓟ ꓙꓱꓽ ꓖꓶ ꓩꓴ ꓡꓯ ꓐꓹ ꓐꓳ ꓠꓴ ꓔꓯ ꓫꓸ ꓟꓴ꓿ ꓣꓴ ꓤ ꓣꓴ ꓓꓳ ꓢꓴ ꓮ ꓡꓲ ꓕꓲ ꓣꓳ ꓥ ꓟꓲ ꓠꓴ ꓔꓯ ꓠꓲꓹ ꓠꓵˍ ꓟ ꓠꓲꓹ ꓟ ꓗꓪ ꓐꓰ ꓫꓸ ꓟꓴ ꓠꓲꓹ ꓑꓶꓸ ꓓꓴ ꓫꓸ ꓟꓴ ꓟ ꓠꓴ ꓪꓴꓸ ꓠꓬꓲ ꓥꓪ ꓠꓴꓽ ꓐꓹ ꓐ ꓤ ꓠꓱ ꓒꓬꓱꓼ ꓡ ꓠꓬꓲ ꓐꓯ ꓢꓲ ꓠꓲ ꓫꓸ ꓟꓴ ꓠꓲꓹ ꓑꓶꓸ ꓓꓴ ꓣꓳ ꓤ ꓐ ꓡ ꓝꓲ ꓡꓯ꓿ ꓖꓳ ꓟ ꓡꓰ ꓟꓽ ꓞꓲ ꓐꓹ ꓐꓳ ꓥꓪ ꓠꓴꓽ ꓟꓲ ꓠꓯ ꓞꓳ ꓤ ꓠꓬ ꓠꓱꓸ ꓦꓱꓽ ꓧꓶꓽ ꓗꓪ ꓚꓳꓸ ꓚꓰꓼ ꓔ ꓟ ꓑꓶꓸ ꓓꓴ ꓕꓲ ꓫꓵꓽ ꓗꓸ ꓠꓯꓸ ꓕꓲ ꓫꓵꓽ ꓠꓬꓲꓸ ꓠꓬꓲ ꓛꓳꓽˍ ꓟꓲ ꓢ ꓖꓶ ꓛꓬ ꓡꓰ ꓧꓶꓽ ꓡꓶꓽ ꓧꓶꓽ ꓐꓯ ꓠꓲꓹ ꓟ ꓠꓯꓸꓼ ꓗꓪ ꓓꓵꓽ ꓙˍ ꓟ ꓬꓲ ꓫꓵꓽ ꓬꓲ ꓙꓵꓽ ꓐꓯ ꓡꓰ ꓐꓯ ꓟꓽ ꓠ ꓪꓴꓸ ꓡꓰ ꓙꓳˍ ꓥꓳ꓿ ꓕꓱ ꓟ ꓮꓽ ꓙꓵ ꓥ ꓟꓲ ꓮꓽ ꓟ ꓠꓲꓹ ꓟ ꓗꓪ ꓮꓽ ꓟ ꓛꓬꓻ ꓖꓴ ꓬꓲꓹ ꓔꓬ ꓟ ꓠꓴ ꓢꓷꓸˍ ꓥꓳ꓿ ꓥꓪ ꓡꓳ ꓞꓳ ꓖꓴ ꓥꓳ ꓖꓴ ꓠꓴ ꓟꓽ ꓗꓹ ꓛꓲ ꓫꓵꓽ ꓠꓴ ꓠꓲꓹ ꓢꓲꓽ ꓠ ꓔꓳ ꓫꓵꓽ ꓮꓽ ꓙꓵ ꓔꓯ ꓐꓹ ꓐꓳ ꓠꓴ ꓖꓽ ꓖꓶ ꓡ ꓢꓲ ꓠꓲ ꓠꓴ ꓢꓲꓽ ꓫꓬ ꓟ ꓦ ꓥꓪ ꓡꓳ ꓔꓯ ꓪꓽ ꓠꓬꓲ ꓠꓬꓲˍ ꓡꓰ ꓟꓲꓽ ꓕꓯ ꓚꓱꓹ ꓮꓽ ꓙꓵ ꓗꓪ ꓠꓴ ꓧꓳꓽ ꓙ ꓡꓯ꓿ ꓫꓵꓽ ꓠꓬꓲ ꓤꓹ ꓠꓬꓲ ꓡꓳ ꓗꓪ ꓟꓽ ꓡꓱꓸ ꓖꓰ ꓠꓹ ꓟ ꓠꓴ ꓠꓲꓹ ꓟ ꓟꓽ ꓗꓹ ꓛꓲ ꓫꓵꓽ ꓢꓲꓽ ꓫꓬ ꓟ ꓔꓯ ꓠꓲꓹ ꓟ ꓟꓽ ꓫꓸ ꓡꓰ ꓝꓲ ꓠꓹ ꓟ ꓮ ꓕꓯꓽ ꓟꓲ ꓧꓪꓸ ꓛꓲ ꓐ ꓡ ꓝꓲ ꓫꓸ ꓟꓴ꓿ ꓖꓳ ꓡꓱ ꓢꓲ ꓣꓳ ꓤ ꓣꓳ ꓓꓳ ꓢꓴ ꓠꓬ ꓚꓲ ꓛꓬ ꓶꓽ ꓟꓽ ꓥ꓾ ꓬꓰ-ꓢꓴ ꓶꓽ ꓥ꓿ ꓬꓰ-ꓢꓴ ꓠꓯ ꓒꓴ ꓗꓪ ꓚꓳꓸ ꓪꓴꓻ ꓔ ꓫꓵꓽ ꓟꓽ ꓥ꓿ ꓬꓲ ꓫꓵꓽ ꓗꓪ ꓐꓰ ꓬꓲ ꓢꓯꓼ ꓟꓬ ꓑꓶꓸ ꓓꓴ ꓥꓪ ꓠꓴꓽ ꓔꓯ ꓪꓴꓻ ꓔ ꓠꓬꓲ ꓥꓪ ꓠꓴꓽ ꓠꓽ ꓙꓲ-ꓢꓴ ꓔꓯꓸ ꓟ ꓥꓳ꓾ ꓙꓲ-ꓢꓴ ꓶꓽ ꓥꓳ ꓐꓰ ꓚꓲꓸ ꓔ ꓢꓲ ꓠꓲ ꓢꓯꓸ ꓔꓬ ꓔ ꓑꓳꓸ ꓠꓴ ꓠꓯꓸꓼ ꓗꓪ ꓓꓰꓽ ꓥꓪ ꓠꓴꓽ ꓢ ꓐꓴ ꓛꓲ ꓤ ꓒꓴˍ ꓡꓰ ꓑꓴ ꓙꓰ ꓐ ꓡ ꓠꓹ ꓟ ꓬꓰ ꓙ ꓡꓯ꓿ ꓢꓲ ꓒꓽ ꓘꓶꓽ ꓫꓵꓽ ꓑꓶ ꓖꓶ ꓤ ꓡꓯꓽ ꓘꓳ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ